ꓣꓳ ꓡꓲ ꓢꓴ ꓡꓲ ꓒꓲ ꓕꓳ ꓡꓲ ꓢꓴ ꓕꓳ ꓶ ꓐꓰ ꓡꓲ ꓒꓲ ꓣꓳ ꓗꓪ ꓙꓳ ꓟꓳ ꓠꓬꓲ ꓫꓵ ꓟ ꓡꓳꓹ ꓔ ꓞꓳ ꓡꓱ ꓐꓳ ꓐꓲ ꓡꓳ ꓐꓲ ꓔꓯ ꓡꓯ ꓘꓳ ꓓꓴ ꓙꓽ ꓖꓶ ꓦ ꓥ ꓐꓰ ꓬꓲ ꓔꓳ ꓑ ꓙꓽ ꓥ꓿ ꓗꓷ ꓕꓽ ꓖꓳ ꓟ ꓔꓯ ꓮ ꓡꓲ ꓥ ꓮ ꓕꓽ ꓐꓲ ꓡꓳ ꓬꓰ ꓪꓴꓽ ꓕꓽ ꓮꓸ ꓫꓵ ꓑꓶꓸ ꓓꓴ ꓮꓸ ꓫꓵ ꓮ ꓡꓲ ꓫꓵ ꓔꓯ ꓚꓲ ꓟꓶ ꓓꓴ ꓐꓲ ꓓꓴ ꓙꓽ ꓖꓶ ꓦ ꓥ ꓐꓯ ꓓꓴ ꓔꓯ ꓡꓲ ꓞꓳ ꓟꓳ ꓓꓴ ꓐꓹ ꓖꓶ ꓡꓯ ꓐꓰ ꓠꓽ ꓠꓬꓲ ꓫꓬ꓿ ꓥꓪ ꓠꓬ ꓟꓬ ꓟ ꓗꓴꓷꓼ ꓡꓲ ꓢꓴ ꓕꓳ ꓶ ꓐꓰ ꓗ ꓟꓲ ꓡꓲ ꓒꓲ ꓜꓴ ꓚꓰ ꓗꓪ ꓟ ꓟꓲ ꓢꓲ ꓮ ꓘꓰ ꓓ ꓪꓴ ꓥ ꓡꓳ꓿ ꓬꓳ ꓟꓶ ꓜ ꓟ ꓗꓷ ꓡꓰ ꓠꓬ ꓟꓬ ꓟ ꓗꓴꓷꓼ ꓡꓲ ꓢꓴ ꓕꓳ ꓶ ꓐꓰ ꓗ ꓟꓲ ꓡꓲ ꓒꓲ ꓜꓴ ꓗꓪ ꓐꓰ ꓧꓳꓽ ꓪꓴꓸ ꓟꓴ ꓢꓲ ꓟꓬ ꓟ ꓗꓴꓷꓼ ꓗꓪ ꓔꓬ ꓟ ꓔꓯ ꓠꓲ ꓑꓲ ꓠꓯ ꓗꓴꓷꓼ ꓫꓴ ꓛꓳ ꓟ ꓗꓪ ꓟ ꓡꓲ ꓢꓴ ꓐꓴ ꓐꓲ ꓡꓴ ꓐꓲ ꓔꓯ ꓡꓯꓽ ꓘꓳ ꓠꓹ ꓟ ꓖꓪ ꓙꓱ ꓔ ꓟ ꓙꓳ ꓡꓳ꓿ ꓬꓲ ꓙꓵꓹ ꓠꓽ ꓠꓲ 11 ꓦ 2019 ꓘꓳꓼ ꓬꓲ ꓪꓴꓸ ꓕꓲ ꓠꓽ ꓗꓪ ꓒꓴ ꓠꓹ ꓟ ꓥ ꓢꓲ ꓬꓳ ꓡꓳ ꓖꓪ ꓓꓴ ꓗꓪ ꓐ ꓠꓹ ꓟ ꓠꓯ ꓠꓲ ꓘꓴ ꓜꓲ ꓞꓳ ꓔꓶ ꓔꓶ ꓟꓲ ꓗꓪ ꓚꓳ ꓜꓴ ꓓꓴ ꓥ ꓠꓬ ꓡꓲ ꓒꓲ ꓜꓴ ꓟꓲ ꓗꓪ ꓚꓳ ꓜꓴ ꓓꓴ ꓥ ꓠꓬ ꓚꓲ ꓛꓬ ꓐ ꓡ ꓟ ꓕꓲ ꓒꓳꓹ ꓗꓪ ꓚꓳ ꓜꓴ ꓒꓴ ꓢꓲ ꓠꓲ ꓔꓯ ꓡꓯꓽ ꓘꓳ ꓠꓹ ꓟ ꓗꓪ ꓐ ꓪ ꓓꓻ ꓡꓳ꓿ ꓜꓴ ꓕꓲ ꓜꓴ ꓠꓽ ꓠꓲ ꓜꓴ ꓓꓴꓽ ꓠꓹ ꓟ ꓟꓲ ꓐꓳ ꓒꓴ ꓕꓲ ꓫꓬꓹ ꓒꓯꓼ ꓗꓷ ꓢꓲ ꓬꓳ ꓗꓳ ꓓꓱ ꓢꓯꓼ ꓧꓪ ꓗꓹ ꓠꓬꓲ ꓓꓴ ꓪꓴꓽ ꓟꓴ ꓡ ꓚꓱꓹ ꓬꓲ ꓔꓶ ꓙꓱꓼ ꓛꓬ ꓢꓲ ꓟꓬ ꓟ ꓗꓴꓷꓼ ꓗꓪ ꓮ ꓡꓲ ꓕꓲ ꓔꓶꓸ ꓗꓪ ꓔꓬ ꓢꓴ ꓥ ꓟꓲ ꓬꓳ ꓙꓻ ꓡꓯꓽ ꓘꓳ ꓟꓶ ꓠꓹ ꓟ ꓢꓯꓼ ꓕꓴ ꓙꓰ ꓓꓴ ꓖꓪ ꓙꓱ ꓞꓰꓻ ꓔ ꓟ ꓙꓳ ꓡꓳ꓿ ꓮꓽ ꓙꓵ ꓢꓴ ꓐꓴ ꓑ ꓙꓽ ꓟ ꓡꓰ ꓐꓰ ꓕꓲ ꓡꓰ ꓬꓳ ꓙꓽ ꓖꓶ ꓢꓲ ꓠꓲ ꓬꓲ ꓙꓵꓹ ꓟꓽ ꓞꓰꓻ ꓡꓰ ꓟꓲ ꓐꓳ ꓧꓳꓽ ꓜꓴ ꓓꓴꓽ ꓢꓲ ꓠꓲ ꓐ ꓪ ꓠꓹ ꓟ ꓙꓻ ꓡꓯꓽ ꓘꓳ ꓪ ꓠꓹ ꓟ ꓢꓯꓼ ꓕꓴ ꓓꓴ ꓬꓰ ꓡꓯ ꓐꓰ ꓪꓴꓸ ꓠꓲꓹ ꓫꓵ ꓡꓳ꓿ ꓮ ꓟꓶ ꓬꓳ ꓔꓯ ꓡꓯꓽ ꓘꓳ ꓠꓹ ꓟ ꓗꓪ ꓐ ꓪ ꓓꓻ ꓟ ꓠꓽ ꓠꓲ ꓬꓳ ꓟꓬ ꓟ ꓗꓴꓷꓼ ꓕꓯ ꓗꓴꓷꓼ ꓡꓱꓸꓼ ꓗꓪ ꓔꓬ ꓟ ꓗꓴꓷꓼ ꓫꓴ ꓛꓳꓼ ꓟ ꓗꓪ ꓟ ꓡꓲ ꓢꓴ ꓐꓴ ꓐ ꓪ ꓢꓲ ꓠꓲ ꓔꓯ ꓡꓯꓽ ꓘꓳ ꓠꓹ ꓟ ꓬꓲ ꓔꓶ ꓙꓱ ꓖꓪ ꓙꓱ ꓞꓰꓻ ꓔ ꓟ ꓙꓳ ꓡꓳ꓿ ꓮ ꓟꓶ ꓬꓲ ꓪꓴꓸ ꓖꓪ ꓙꓱ ꓕꓲ ꓧꓪꓹ ꓗꓪ ꓖꓪ ꓙꓱ ꓔ ꓟ ꓠꓽ ꓠꓲ ꓟꓲ ꓚꓲ ꓠꓸ ꓗꓷ ꓛꓲ ꓑꓲ ꓠꓯ ꓟꓳꓻ ꓡꓳ ꓡꓯ ꓡꓳ ꓮ ꓖ ꓤ ꓣꓳ ꓗꓪ ꓥ ꓟꓲ ꓕꓲ ꓔꓶ ꓮ ꓛꓬꓲ ꓔ ꓬꓲ ꓗꓴꓷ ꓑꓳ ꓡꓳ ꓐꓲ ꓔꓶ ꓗꓪ ꓥ ꓟꓲ ꓕꓲ ꓔꓶ ꓢꓪꓽ ꓔ ꓟ ꓙꓳ ꓡꓳ꓿ ꓮ ꓟꓬꓹ ꓟꓬꓽ ꓡ ꓠꓬ ꓠꓲꓹ ꓞ ꓬꓲ ꓙꓵꓻ ꓓꓴ ꓓꓴ ꓬꓲ ꓘꓴꓽ ꓗꓪ ꓑꓲꓹ ꓓꓳ ꓠꓹ ꓟ ꓐꓱ ꓶ ꓬꓲ ꓔꓶ ꓮꓽ ꓟꓬꓹ ꓔꓶ ꓗꓪ ꓔꓲ ꓪꓴꓸ ꓡꓰ ꓔꓯ ꓡꓯꓽ ꓘꓳ ꓠꓹ ꓟ ꓖꓪ ꓙꓱ ꓔ ꓟ ꓙꓳ ꓡꓳ꓿ ꓮꓽ ꓘꓶꓸ ꓫꓸ ꓟꓳ ꓮ꓿